ꓕꓲ ꓠꓬꓲ ꓡꓰ ꓕꓲ ꓠꓬꓲ RVA ꓡꓲ ꓢꓴ ꓢ ꓪꓰ ꓢꓲ ꓔꓯ ꓠ ꓠꓹ ꓘꓳ ꓣꓴ ꓢꓯꓼ ꓖꓶ ꓔꓬ ꓟ ꓠꓲ ꓠꓹ ꓟ ꓮ ꓐ ꓟ ꓬꓲꓼ ꓤ ꓠꓬꓲ ꓤ ꓐꓴ꓿ ꓮꓽ ꓙꓵ ꓢꓴ ꓧꓪ ꓧꓪ ꓥ ꓡ꓿ ꓠꓬꓲ ꓠꓬꓲ ꓥꓯ ꓕꓳ ꓶ ꓵˍ ꓟ ꓗꓪ ꓐꓰ ꓟꓶˍ ꓟ ꓐꓯˍ ꓟ ꓕꓱ ꓕꓲ ꓒꓳꓹ ꓗꓪ ꓐꓰ ꓢꓷꓸ ꓙ ꓟꓳ ꓙ ꓩꓴ ꓡ ꓥꓳ꓿ ꓕꓳ ꓶ ꓵˍ ꓟ ꓞꓳ ꓤ ꓕꓲ ꓣꓳ ꓔꓯ ꓣꓳ ꓛꓳ ꓠꓬꓲ ꓥꓯ ꓮ ꓕꓯ ꓥ ꓟꓲ ꓓꓴꓽ ꓙꓽ ꓗꓴ ꓕꓱ ꓟ ꓥꓯ ꓜꓳꓽ ꓟꓽ ꓜꓳꓽ ꓐꓰ ꓓꓵꓽ ꓗꓴ ꓔ ꓟ ꓥ ꓡꓳ꓿ ꓮ ꓟꓬ ꓗꓪ ꓛꓲ ꓫꓸ ꓓꓴ ꓟꓶꓽ ꓓꓴ ꓙꓳ ꓡ ꓡ ꓐꓰ ꓡꓰ ꓠꓲ ꓠꓲꓹ ꓟ ꓕꓱ ꓟ ꓥꓯ ꓪꓴꓽ ꓡ ꓢꓲ ꓠꓬꓲ ꓫꓸ ꓓꓴ ꓕꓱ ꓟ ꓔꓯ ꓟꓲ ꓡꓲ ꓘꓴˍ ꓟ ꓥ ꓡꓳ꓿ ꓪꓴꓸ ꓠꓶꓸ ꓕꓱ ꓟ ꓗꓪ ꓐꓰ ꓙꓽ ꓟꓶ ꓓꓳ ꓡ ꓢꓲ ꓠꓬꓲ ꓙꓲˍ ꓟ ꓟꓲꓽ ꓕꓱ ꓟ ꓔꓯ ꓬꓲ ꓠꓹ ꓟ ꓐꓱ ꓶ ꓬꓲ ꓠꓯꓸꓼ ꓗꓪ ꓢꓯꓼ ꓕꓴ ꓠꓲꓹ ꓟ ꓙꓳˍ ꓡꓳ꓿ ꓬꓲ ꓙꓽ ꓟꓶˍ ꓟ ꓕꓱ ꓟ ꓥꓯ ꓜꓳꓽˍ ꓐꓰ ꓙꓽ ꓟꓶˍ ꓕꓯ ꓬꓲ ꓟꓲꓽ ꓬꓰ ꓠ ꓔ ꓟ ꓮꓽ ꓙꓵ ꓔꓯ ꓥꓯ ꓟꓲꓽ ꓬꓰ ꓖꓴˍ ꓟ ꓥ ꓡꓳ꓿ ꓕꓳ ꓶ ꓵˍ ꓟ ꓗꓪ ꓚꓳ ꓠꓲ ꓞꓳ ꓤ ꓠꓬ ꓟꓽ ꓙꓲˍ ꓟ ꓗꓪ ꓐꓰ ꓙꓲˍ ꓟ ꓔꓯ ꓢꓯꓼ ꓕꓴ ꓠꓲꓹ ꓟ ꓙꓳˍ ꓡ ꓟ ꓥ ꓡꓳ꓿ ꓕꓳ ꓶ ꓵˍ ꓟ ꓞꓳ ꓤ ꓮꓽ ꓙꓵ ꓠꓬ ꓟꓽ ꓧꓪꓸ ꓡꓰ ꓡ ꓐꓰ ꓡꓰ ꓠꓲ ꓠꓴ ꓮ ꓕꓯ ꓥ ꓟꓲ ꓟꓽ ꓞꓳ ꓡꓰ꓿ ꓕꓳ ꓶ ꓵˍ ꓟ ꓞꓳ ꓤ ꓠꓬ ꓣꓳ ꓜꓶꓻ ꓠꓯꓸꓼ ꓗꓪ ꓫꓸ ꓓꓴ ꓟꓶꓽ ꓓꓴ ꓮ ꓟꓬ ꓗꓪ ꓛꓲ ꓙꓳˍ ꓡ ꓡ ꓐꓰ ꓡꓰ ꓠꓲ ꓬꓲ ꓪꓽ ꓠꓲꓹ ꓟ ꓕꓱ ꓟ ꓔꓯ ꓜꓲꓽ ꓘꓴ ꓠꓲꓹ ꓙꓳˍ ꓢꓲ ꓠꓬꓲ ꓟꓬꓽ ꓠꓬꓲ ꓐꓶꓹ ꓠꓬꓲ ꓬꓲ ꓪꓽ ꓜꓶꓻ ꓡꓳꓸ ꓐꓲ ꓠꓹ ꓟ ꓐꓱ ꓢꓯꓼ ꓕꓴ ꓗꓴ ꓔ ꓟ ꓥ ꓡꓳ꓿ ꓗꓳ ꓡꓳ ꓡ ꓟ ꓜꓶꓻ ꓠꓯꓸꓼ ꓗꓪ ꓵ ꓦ ꓟ ꓕꓶꓽ ꓕꓱ ꓟ ꓮꓽ ꓙꓵ ꓥꓯ ꓟꓲ ꓡꓲ ꓡ ꓐꓰ ꓡꓰ ꓠꓲ ꓠꓴ ꓠꓯꓸꓼ ꓗꓪ ꓫꓸ ꓓꓴ ꓟꓶꓽ ꓓꓴ ꓙꓳˍ ꓡ ꓕꓯ ꓝꓮꓲ ꓔꓯ ꓧꓪ ꓙ ꓟꓶ ꓡ ꓟ ꓥ ꓡꓳ꓿ ꓣꓳ ꓔꓯ ꓥꓳ ꓔꓯ ꓟ ꓐꓯ ꓠꓬꓲ ꓡꓯ ꓠꓯ ꓞꓲꓼ ꓫꓬꓹ ꓒ ꓠꓬ ꓠꓯ ꓞꓲꓼ ꓕꓶꓽ ꓑꓶ ꓕꓲ ꓑꓶ ꓔꓯ ꓬꓲ ꓗꓳ ꓡꓳ ꓡ ꓟ ꓜꓶꓻ ꓠꓯꓸꓼ ꓗꓪ ꓵ ꓦꓳ ꓐꓰ ꓐꓯ ꓖꓶ ꓥꓳ꓿ ꓮ ꓟꓶ ꓠꓬ ꓞꓳ ꓠꓹ ꓕꓲ ꓣꓳ ꓮꓽ ꓘꓶꓸ ꓗꓪ ꓛꓲ ꓠꓻ ꓢꓲ ꓠꓬꓲ ꓦꓯꓸ ꓠꓬꓲ ꓖꓴ ꓡꓲ ꓡ ꓓꓴ ꓬꓳ꓿ ꓖꓳ ꓕꓯ ꓬꓲ ꓠꓬ ꓗꓳ ꓡꓳ ꓡ ꓟ ꓜꓶꓻ ꓠꓯꓸꓼ ꓗꓪ ꓵ ꓦ ꓟ ꓕꓶꓽ ꓔꓯ ꓬꓲ ꓙ ꓟꓶ ꓛꓲ ꓡꓳ꓿ ꓕꓱ ꓟ ꓠꓬ ꓣꓳ ꓟꓲ ꓡꓲ ꓡ ꓐꓰ ꓡꓰ ꓠꓲ ꓗꓳ ꓡꓳ ꓡ ꓟ ꓜꓶꓻ ꓠꓯꓸꓼ ꓗꓪ ꓣꓳ ꓕꓶꓽ ꓵ ꓦ ꓟ ꓪꓴꓸ ꓠꓬꓲ ꓥ ꓡꓳ꓿ ꓕꓶꓽ ꓵˍ ꓐꓯˍ ꓟ ꓕꓱ ꓟ ꓠꓬ ꓣꓳ ꓠꓲꓹ ꓟ ꓕꓱ ꓟ ꓔꓯ ꓬꓲ ꓙ ꓖꓴˍ ꓟ ꓡꓰ ꓐꓰ ꓥ ꓡꓳ꓿ ꓕꓶꓽ ꓵˍ ꓟ ꓕꓱ ꓟ ꓠꓬ ꓣꓳ ꓠꓲꓹ ꓟ ꓔꓯ ꓥ ꓟꓲ ꓡꓳ ꓧꓪ ꓛꓲ ꓖꓶ ꓡ꓿ ꓕꓶꓽ ꓮꓽ ꓘꓶꓸ ꓵˍ ꓢꓴ ꓠꓬ ꓞꓳ ꓤ ꓕꓲ ꓣꓳ ꓠꓯꓸꓼ ꓗꓪ ꓟꓽ ꓙꓲˍ ꓟ ꓟꓽ ꓟꓳ꓾ ꓙꓲˍ ꓟ ꓔꓯ ꓟꓳꓻ ꓢꓲ ꓠꓬꓲ ꓮ ꓕꓯ ꓥ ꓟꓲ ꓫꓸ ꓠꓬꓲ ꓤ ꓠꓲꓹ ꓟ ꓙꓳˍ ꓟ ꓥ ꓡꓳ꓿ ꓟꓲ ꓠꓯ ꓗꓪ ꓫꓸ ꓓꓴ ꓟꓶꓽ ꓓꓴ ꓮ ꓟꓬ ꓗꓪ ꓛꓲ ꓚꓳ ꓡ ꓡ ꓐꓰ ꓡꓰ ꓠꓲ ꓕꓶꓽ ꓵ ꓦ ꓢꓴ ꓠꓬ ꓟꓬꓽ ꓠꓬꓲ ꓐꓶꓹ ꓠꓬꓲ ꓜꓲꓽ ꓘꓴ ꓠꓲꓹ ꓙꓳˍ ꓟ ꓥ ꓡꓳ꓿ ꓠꓴ ꓠꓬ ꓦ ꓦ ꓟꓴꓽ ꓔ ꓟ ꓕꓲ ꓙꓵꓹ ꓗꓪ ꓢꓪꓸ ꓡꓰ ꓐꓰ ꓙꓽ ꓟꓶ ꓗꓴꓸ ꓢꓴ ꓓꓴꓽ ꓙꓽ ꓗꓴꓸ ꓢꓴ ꓕꓲ ꓣꓳ ꓗꓷ ꓠꓲꓹ ꓫꓵˍ ꓐꓯ ꓠꓬ ꓕꓶꓽ ꓔꓯ ꓟ ꓠꓽ ꓠ ꓵ ꓪ ꓡꓰ ꓝꓲ꓿ ꓠꓴ ꓠꓬ ꓮ ꓕꓯ ꓥ ꓟꓲ ꓠꓲꓹ ꓟ ꓫꓸ ꓓꓴ ꓓꓴꓽ ꓙꓽ ꓧꓶꓹ ꓓꓴˍ ꓓꓰꓽ ꓔꓳꓹ ꓜꓳꓽˍ ꓟ ꓞꓳ ꓤ ꓕꓲ ꓣꓳ ꓥꓳ ꓐꓯ ꓠꓬ ꓠꓴ ꓔꓯ ꓢꓯꓼ ꓖꓶˍ ꓟ ꓕꓶꓽ ꓔꓯ ꓮꓽ ꓘꓶꓸ ꓗꓪ ꓛꓲ ꓵ ꓪ ꓡꓰ ꓝꓲ ꓓꓴ ꓬꓲꓼ ꓡꓯ꓿ ꓠꓴ ꓠꓬ ꓮꓽ ꓘꓶꓸ ꓗꓪ ꓛꓲ ꓧꓪꓸ ꓡꓰ ꓟꓴ ꓢꓲˍ ꓟ ꓞꓳ ꓤ ꓕꓲ ꓣꓳ ꓥꓳ ꓐꓯ ꓠꓬ ꓧꓪꓸ ꓡꓰ ꓝꓲ ꓓꓴ ꓔꓯ ꓚꓱꓹ ꓧꓳꓽ ꓟꓳꓻ ꓔ ꓟ ꓕꓶꓽ ꓔꓯ ꓵ ꓓꓴ ꓬꓲꓼ ꓡꓯ꓿ ꓖꓳ ꓡꓱ ꓐꓯ ꓥ ꓟꓲ ꓕꓶꓽ ꓑꓶ ꓕꓲ ꓑꓶ ꓔꓯˍ ꓓꓰꓽ ꓵ ꓢꓲ ꓠꓬꓲ ꓥꓪ ꓠꓬ ꓕꓶꓽ ꓔꓶ ꓑꓶ ꓵ ꓓꓳ ꓪ ꓐꓰ ꓢꓲ ꓠꓬꓲ ꓠꓴ ꓔꓴ ꓠꓴ ꓕ ꓖꓴ ꓘꓹ꓿ ꓠꓴ ꓖꓴ ꓡꓲ ꓖꓴ ꓘꓹ ꓠꓲꓹ ꓟ ꓙꓳˍ ꓐꓯ ꓠꓬ ꓮ ꓕꓯ ꓥ ꓟꓲ ꓓꓴꓽ ꓙꓽ ꓗꓴꓸ ꓔ ꓟ ꓧꓪꓸ ꓡꓰˍ ꓟ ꓢꓴ ꓕꓽ ꓕꓲ ꓣꓳ ꓥꓯ ꓟꓽ ꓒꓬꓱꓼ ꓡ꓿ ꓬꓲ ꓙꓲꓹ ꓙꓳˍ ꓥꓯ ꓙꓳˍ ꓟ ꓡꓰ ꓐꓰ ꓕꓶꓽ ꓔꓯ ꓵ ꓓꓳ ꓬꓰ ꓡꓯ꓿ ꓕꓶꓽ ꓵˍ ꓐꓯˍ ꓟ ꓕꓱ ꓟ ꓠꓬ ꓠꓴ ꓔꓯ ꓟꓽ ꓙꓽ ꓟꓶ ꓦ ꓟ ꓕꓲ ꓙꓵꓹ ꓗꓪ ꓧꓪꓸ ꓡꓰ ꓓꓴ ꓔꓯ ꓖꓶ ꓡ ꓟ ꓥ ꓡꓳ꓿ ꓟꓽ ꓙꓽ ꓟꓶˍ ꓟ ꓕꓲ ꓙꓵꓹ ꓠꓯꓸꓼ ꓗꓪ ꓠꓴ ꓔꓯ ꓞꓳ ꓤ ꓡꓰ ꓒꓴꓽ ꓢꓲ ꓠꓬꓲ ꓮꓽ ꓘꓶꓸ ꓓꓻˍ ꓟ ꓞꓳ ꓤ ꓕꓲ ꓣꓳ ꓥ ꓐꓷˍ ꓐꓰ ꓠꓴ ꓔꓯ ꓐꓯ ꓡ ꓓꓴ ꓥ ꓡꓳ꓿ ꓠ ꓡꓳ ꓘꓳ ꓙ ꓢꓴ ꓔꓯ ꓮꓽ ꓘꓶꓸ ꓫꓸ ꓟꓳ ꓪ꓿ ꓮꓽ ꓙꓵ ꓢꓴ ꓧꓪ ꓧꓪ ꓡ ꓠꓹ ꓟ ꓙꓵꓹ ꓗꓪ ꓥ ꓟꓲ ꓣꓳ ꓡꓰ ꓫꓵꓽ ꓝꓸ ꓢꓲ ꓠ ꓡꓳ ꓖꓰ ꓓꓴ ꓬꓰ ꓡꓯ꓿